ꓙꓵ ꓢꓴ ꓔꓯ ꓧꓪ ꓧꓪ ꓠꓬꓲꓸ ꓠꓬꓲ ꓠꓽ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓟꓴ ꓗꓳꓸ ꓡꓳ ꓒꓱ ꓗꓪ ꓮꓸ ꓠꓬꓲꓽ ꓠꓻ ꓧꓶ ꓑꓶꓸ ꓓꓴ ꓮꓸ ꓠꓬꓲꓽ ꓮ ꓡꓳ 100 ꓘꓹ ꓟꓽ ꓞꓲ ꓫꓵꓻ ꓡꓰˍ ꓟ ꓓꓳꓽ꓿ ꓑꓴ ꓓꓻ ꓡꓳ ꓒꓱ ꓗꓪ ꓢꓳ ꓡ ꓮꓸ ꓔꓳꓸ ꓗꓪ ꓐꓰ ꓮꓸ ꓔꓳꓸ ꓙꓰ ꓡ ꓟ ꓑꓶꓸ ꓓꓴ ꓑ ꓛꓬ ꓔꓬ ꓦꓲ ꓕꓲ ꓦꓲ ꓮꓸ ꓔꓳꓸ ꓙꓰ ꓡ ꓟ ꓓꓳꓽ꓿ ꓠꓲꓽ ꓑꓳꓸ ꓗꓴꓷꓼ ꓗꓪ ꓟꓴꓽ ꓙꓲꓽ ꓚꓵ ꓗꓷ ꓟ ꓪꓴꓸ ꓠꓬꓲ ꓫꓵꓻ ꓡꓰ ꓢꓴ ꓑ ꓫꓬꓼ 157 ꓣꓳ ꓙꓳ ꓡꓰˍ ꓟ ꓓꓳꓽ꓿ ꓔꓲ ꓒ ꓪꓸ ꓔꓲ ꓩ-ꓣ-ꓢꓲ ꓠꓬ ꓟꓯꓼ ꓢꓲ ꓡꓲ ꓧꓳ ꓔꓬ ꓟ ꓔꓯ ꓠꓽ ꓗꓷ ꓠꓹ ꓟ ꓐꓰ ꓝꓴꓲ ꓟꓽ ꓙꓳ ꓢꓴ ꓑ ꓫꓬꓼ ꓐꓴ ꓔꓯ ꓡꓲꓹ ꓖꓶ ꓠꓹ ꓟ ꓓꓰꓽ ꓔ ꓟ ꓓꓳꓽ꓿ ꓓꓳꓽ ꓫꓵꓽ ꓕꓲ ꓔꓯ ꓝꓸ ꓢꓲ ꓐꓯ ꓑꓶ ꓩꓴ ꓡ ꓥꓳ꓿ ꓟꓴ ꓗꓳꓸ ꓡꓳ ꓒꓱ ꓗꓪ ꓮꓸ ꓠꓬꓲꓽ ꓠꓻ ꓧꓶ ꓑꓶꓸ ꓓꓴ ꓮꓸ ꓠꓬꓲꓽ ꓮ ꓡꓳ 100 ꓘꓹ ꓟꓽ ꓞꓲ ꓫꓵꓻ ꓡꓰˍ ꓟ ꓓꓳꓽ꓿ 1142 2023 ꓘꓳꓼ ꓕꓯ ꓗꓷ ꓛꓲ ꓗꓴꓷꓼ ꓫꓴ ꓟꓴ ꓗꓳꓸ ꓡꓳ ꓒꓱ ꓗꓪ ꓮꓸ ꓠꓬꓲꓽ ꓠꓻ ꓧꓶ ꓑꓶꓸ ꓓꓴ ꓮꓸ ꓠꓬꓲꓽ ꓮ ꓡꓳ 100 ꓘꓹ ꓟꓽ ꓞꓲ ꓫꓵꓻ ꓡꓰꓳ ꓐꓰ ꓐꓯ ꓔ ꓟ ꓥ ꓡꓳ꓿ ꓕꓱ ꓮꓸ ꓠꓬꓲꓽ ꓮ ꓡꓳ ꓫꓵꓻ ꓡꓰˍ ꓟ ꓠꓬ ꓡꓯꓼ ꓐꓲ ꓗꓪ ꓠꓻ ꓓꓴ ꓔꓳꓹ ꓜꓳꓽˍ ꓟ ꓑꓶꓸ ꓓꓴ ꓥ ꓡꓳ ꓐꓰ ꓐꓯ ꓔ ꓡꓳ꓿ ꓗꓳꓸ ꓗꓷ ꓟ ꓦ ꓐ ꓕꓯ ꓥ ꓟꓲ ꓒ ꓗꓸ ꓡꓳ ꓒꓱ ꓗꓪ ꓮꓸ ꓠꓬꓲꓽ ꓮ ꓡꓳ ꓠꓻ ꓟ ꓠꓻ ꓧꓶ ꓑꓶꓸ ꓓꓴ ꓮꓸ ꓠꓬꓲꓽ ꓮ ꓡꓳ ꓮꓽ ꓟꓬꓹ ꓫꓵꓻ ꓡꓰ ꓓꓴ ꓙꓳˍ ꓡꓳ ꓐꓰ ꓐꓯ ꓔ ꓡꓳ꓿ ꓮ ꓟꓶ ꓟ ꓙꓵꓹ ꓗꓪ ꓟꓴ ꓗꓳꓸ ꓡꓳ ꓒꓱ ꓗꓪ ꓮꓸ ꓠꓬꓲꓽ ꓠꓻ ꓧꓶ ꓑꓶꓸ ꓓꓴ ꓮꓸ ꓠꓬꓲꓽ ꓮ ꓡꓳ ꓫꓵꓻ ꓡꓰˍ ꓟ ꓠꓬ ꓬꓲ ꓢꓯꓼ ꓦ ꓟꓽ ꓓ ꓡꓰ ꓗꓷ ꓡꓰˍ ꓟ ꓪꓴꓸ ꓠꓬꓲ ꓫꓵꓻ ꓡꓰˍ ꓟ ꓥ ꓡꓳ ꓐꓰ ꓑ ꓫꓵꓽ ꓕꓲ ꓣꓳ ꓡꓰ ꓫ ꓕꓱ ꓔ ꓡꓳ꓿ ꓝꓮꓲ ꓑ ꓫꓵꓽ ꓕꓲ ꓣꓳ ꓡꓰ ꓫ ꓕꓱ ꓔ ꓟ ꓠꓬ ꓠꓻ ꓔꓬ ꓟ ꓮꓸ ꓠꓬꓲꓽ ꓮ ꓡꓳ ꓔꓯ ꓗꓽ ꓕ ꓓꓴ ꓠꓯ ꓞꓲꓼ ꓕꓴ ꓗꓸ ꓖꓶ ꓠꓹ ꓟ ꓠꓯ ꓞꓲꓼ ꓟꓸ ꓒ ꓓꓽ ꓐꓴ ꓔꓯ ꓐꓯ ꓔ ꓟ ꓟꓲ ꓥ ꓡꓳ꓿ ꓠꓻ ꓧꓶ ꓠꓻ ꓔꓬ ꓟ ꓮꓸ ꓠꓬꓲꓽ ꓮ ꓡꓳ ꓔꓯ ꓗꓽ ꓕ ꓠꓹ ꓟ ꓠꓯ ꓞꓲꓼ ꓔꓯ ꓞꓹ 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 ꓫꓬꓹ ꓖꓶ ꓡ ꓠꓬꓲ ꓮꓸ ꓠꓬꓲꓽ ꓮ ꓡꓳ ꓮꓽ ꓟꓬꓹ ꓫꓵꓻ ꓡꓰ ꓓꓴ ꓟꓽ ꓙꓳ ꓡ ꓥꓳ ꓐꓰ ꓑ ꓫꓵꓽ ꓕꓲ ꓣꓳ ꓡꓰ ꓫ ꓕꓱ ꓔ ꓡꓳ ꓐꓰ ꓟꓲ ꓙꓲ ꓠꓸ ꓠꓬꓴ ꓢꓲ ꓙ ꓠꓯ ꓓꓳꓽ ꓗꓪ ꓐꓰ ꓢꓷ ꓪ ꓡꓳ꓿ ꓑꓴ ꓓꓻ ꓡꓳ ꓒꓱ ꓗꓪ ꓢꓳ ꓡ ꓮꓸ ꓔꓳꓸ ꓗꓪ ꓐꓰ ꓐꓯ ꓕꓵꓼ ꓙꓰ ꓡ ꓟ ꓑꓶꓸ ꓓꓴ ꓑ ꓫꓵꓽ ꓦꓲ ꓕꓲ ꓦꓲ ꓮꓸ ꓔꓳꓸ ꓙꓰ ꓡꓰˍ ꓟ ꓓꓳꓽ꓿ 1142 2023 ꓘꓳꓼ ꓕꓯ ꓑꓴ ꓓꓻ ꓡꓳ ꓒꓱ ꓗꓪ ꓢꓳ ꓡ ꓮꓸ ꓔꓳꓸ ꓐꓯ ꓕꓵꓼ ꓗꓪ ꓐꓰ ꓮꓸ ꓔꓳꓸ ꓙꓰ ꓡꓰˍ ꓟ ꓑꓶꓸ ꓓꓴ ꓑ ꓫꓵꓽ ꓕꓲ ꓦꓲ ꓮꓸ ꓔꓳꓸ ꓙꓰ ꓡꓰꓳ ꓐꓰ ꓐꓯ ꓔ ꓡꓳ꓿ ꓕꓱ ꓮꓸ ꓔꓳꓸ ꓙꓰ ꓡꓰˍ ꓟ ꓠꓬ 11 ꓢ ꓠꓬꓲ ꓕꓯ ꓑꓴ ꓓꓻ ꓡꓳ ꓒꓱ ꓟꓳꓸ ꓓꓳ ꓠꓬꓲꓽ ꓞꓳ ꓘꓹ ꓗꓪ ꓥ ꓡꓳ ꓐꓰ ꓐꓯ ꓔ ꓡꓳ꓿ ꓑ ꓫꓵꓽ ꓦꓲ ꓠꓬ ꓢꓳ ꓡ ꓮꓸ ꓔꓳꓸ ꓗꓪ ꓐꓰ ꓐꓯ ꓕꓵꓼ ꓐꓶꓽ ꓡ ꓢꓲ ꓠꓬꓲ ꓑ ꓫꓵꓽ ꓔꓬ ꓦꓲ ꓮꓸ ꓔꓳꓸ ꓐꓬ ꓡꓰˍ ꓟ ꓥ ꓡꓳ ꓐꓰ ꓐꓯ ꓔ ꓡꓳ꓿ ꓑꓴ ꓓꓻ ꓡꓳ ꓒꓱ ꓗꓪ ꓐꓰ ꓮꓸ ꓔꓳꓸ ꓢꓰꓼ ꓜꓴ ꓛꓲ ꓡ ꓟ ꓙꓵꓹ ꓕꓯ ꓑ ꓫꓵꓽ ꓔꓬ ꓦꓲ ꓠꓬ ꓮꓸ ꓔꓳꓸ ꓙꓬ ꓖꓴ ꓡꓰꓳ ꓐꓰ ꓐꓯ ꓔ ꓟ ꓥ ꓡꓳ꓿ ꓑꓴ ꓓꓻ ꓡꓳ ꓒꓱ ꓗꓪ ꓐꓰ ABC ꓮꓸ ꓮꓸ ꓔꓳꓸ ꓖꓶ ꓜꓴ ꓗꓪ ꓐꓰ ꓑꓴ ꓓꓻ ꓡꓳ ꓒꓱ ꓗꓪ ꓮꓸ ꓔꓳꓸ ꓖꓶˍ ꓥ ꓟꓲ ꓮ ꓟꓶ ꓟ ꓙꓵꓹ ꓗꓪ ꓠꓬ ꓮꓸ ꓔꓳꓸ ꓟꓽ ꓡꓳꓼˍ ꓟ ꓪꓴꓸ ꓠꓬꓲ ꓑ ꓛꓬ ꓔꓬ ꓦꓲ ꓮꓽ ꓟꓬꓹ ꓗꓪ ꓠꓬ ꓬꓲ ꓙꓵꓻ ꓮꓽ ꓟꓬꓹ ꓮꓸ ꓔꓳꓸ ꓟꓽ ꓖꓶ ꓡ ꓟ ꓪꓴꓸ ꓠꓬꓲ ꓢꓳ ꓡ ꓮꓸ ꓔꓳꓸ ꓔꓯ ꓣꓱꓽ ꓢꓲ ꓠꓬꓲ ꓮꓸ ꓔꓳꓸ ꓚꓬꓹ ꓠꓹ ꓟ ꓐꓱ ꓮꓸ ꓔꓳꓸ ꓠꓬꓲ ꓠꓹ ꓟ ꓐꓱ ꓣꓱꓽ ꓔꓬ ꓟ ꓥ ꓡꓳ ꓐꓰ GNG ꓓꓳꓽ ꓗꓪ ꓐꓰ ꓢꓷ ꓪ ꓡꓳ꓿ ꓠꓲꓽ ꓑꓳꓸ ꓗꓴꓷꓼ ꓗꓪ ꓟꓴꓽ ꓙꓴꓽ ꓚꓵꓹ ꓗꓷ ꓟ ꓪꓴꓸ ꓠꓬꓲ ꓫꓵꓻ ꓡꓰ ꓢꓴ ꓑ ꓫꓬꓼ 157 ꓣꓳ ꓙꓳ ꓡꓰˍ ꓟ ꓓꓳꓽ꓿ 112023 ꓘꓳꓼ ꓕꓯ ꓠꓲꓽ ꓑꓳꓸ ꓗꓴꓷꓼ ꓗꓪ ꓟꓴꓽ ꓙꓴꓽ ꓚꓵꓹ ꓗꓷ ꓟ ꓪꓴꓸ ꓠꓬꓲ ꓫꓵꓻ ꓡꓰ ꓢꓴ ꓑ ꓫꓬꓼ 157 ꓣꓳ ꓙꓳ ꓡꓰ ꓢꓲ ꓠꓬꓲ ꓠꓻ ꓓꓴ ꓡꓰ ꓢꓴ ꓑ ꓫꓬꓼ ꓮꓽ ꓟꓬꓹ ꓙꓳˍ ꓡꓳ ꓐꓰ ꓐꓯ ꓔ ꓡꓳ꓿ ꓝꓮꓲ ꓟꓴꓽ ꓙꓴꓽ ꓚꓵꓹ ꓡ ꓟ ꓑꓶꓸ ꓓꓴ ꓐꓬ ꓡꓰˍ ꓟ ꓦꓲ ꓗꓪ ꓟꓶꓽ ꓔꓬ ꓟ ꓑ ꓫꓬꓼ ꓐꓴ ꓔꓯ ꓬꓲꓻ ꓙ ꓢꓲ ꓜꓴ ꓡꓰ ꓧꓪ ꓖꓶ ꓔꓬ ꓡꓳ ꓐꓰ ꓐꓯ ꓔ ꓟ ꓥ ꓡꓳ꓿ ꓗꓳꓸ ꓗꓷ ꓟ ꓠꓽ ꓥꓪꓽ ꓠꓬꓲ ꓕꓯ ꓟꓴꓽ ꓙꓴꓽ ꓚꓵꓹ ꓗꓷ ꓟ ꓪꓴꓸ ꓠꓬꓲ ꓬꓲꓻ ꓙ ꓢꓲ ꓜꓴ ꓙꓲ ꓠꓹ ꓟ ꓐꓱ ꓫꓸ ꓔꓬ ꓟ ꓟꓴꓽ ꓗꓪ ꓔꓬ ꓟ ꓑ ꓫꓬꓼ ꓐꓴ ꓔꓯ ꓬꓲꓻ ꓙ ꓔꓳꓹ ꓙ ꓠꓹ ꓟ ꓐꓱ ꓮꓽ ꓘꓶꓹ ꓛꓲ ꓫꓸ ꓔꓬ ꓟ ꓪꓴꓸ ꓠꓬꓲ ꓫꓵꓻ ꓡꓰ ꓢꓴ ꓑ ꓫꓬꓼ ꓮꓽ ꓟꓬꓹ ꓙꓳ ꓡ ꓟ ꓥ ꓡꓳ ꓐꓰ ꓐꓯ ꓔ ꓟ ꓥ ꓡꓳ꓿ ꓠꓲꓽ ꓑꓳꓸ ꓗꓴꓷꓼ ꓗꓪ ꓟꓴꓽ ꓙꓴꓽ ꓚꓵꓹ ꓗꓷ ꓟ ꓟꓴꓽ ꓙꓴꓽ ꓬꓲ ꓢꓯꓼ ꓠꓬ ꓮꓽ ꓟꓬꓹ ꓙꓳˍ ꓟ ꓟꓴꓽ ꓙꓴꓽ ꓥ ꓟ ꓪꓴꓸ ꓠꓬꓲ ꓑ ꓫꓬꓼ ꓔꓬ ꓦꓲ ꓮꓽ ꓟꓬꓹ ꓐꓬ ꓡꓰˍ ꓟ ꓥ ꓡꓳ ꓐꓰ ꓐꓯ ꓔ ꓡꓳ꓿ ꓝꓮꓲ ꓠꓲꓽ ꓑꓳꓸ ꓗꓴꓷꓼ ꓗꓪ ꓠꓬ ꓑ ꓫꓬꓼ ꓔꓬ ꓦꓲ ꓫꓬꓹ ꓔ ꓟ ꓔꓯ ꓮꓽ ꓘꓶꓸ ꓜꓰꓻ ꓠ ꓟꓽ ꓫꓬꓹ ꓔ ꓟ ꓪꓴꓸ ꓠꓬꓲ ꓐꓬ ꓡꓰˍ ꓟ ꓑ ꓫꓬꓼ ꓦꓲ ꓮꓽ ꓟꓬꓹ ꓙꓳˍ ꓟ ꓥ ꓡꓳ ꓐꓰ ꓐꓯ ꓔ ꓡꓳ꓿ ꓗꓳꓸ ꓗꓷ ꓟ 2015 ꓘꓳꓼ ꓕꓯ ꓥ ꓟꓲ ꓠꓲꓽ ꓑꓳꓸ ꓗꓴꓷꓼ ꓗꓪ ꓟꓴꓽ ꓙꓴꓽ ꓚꓵꓹ ꓗꓷ ꓟ ꓪꓴꓸ ꓠꓬꓲ ꓑ ꓫꓬꓼ 9000 ꓣꓳ ꓫꓵꓻ ꓡꓰ ꓢꓲ ꓠꓬꓲ ꓠꓻ ꓓꓴ ꓡꓰ ꓢꓴ ꓑ ꓫꓬꓼ ꓮꓽ ꓟꓬꓹ ꓙꓳˍ ꓡꓳ ꓐꓰ ꓐꓯ ꓔ ꓟ ꓥ ꓡꓳ꓿ ꓠꓲꓽ ꓑꓳꓸ ꓗꓴꓷꓼ ꓗꓪ ꓠꓬ ꓟꓴꓽ ꓙꓴꓽ ꓚꓵꓹ ꓗꓷ ꓟ ꓪꓴꓸ ꓠꓬꓲ ꓫꓸ ꓔꓬ ꓟ ꓠꓲꓽ ꓑꓳꓸ ꓗꓴꓷꓼ ꓔꓯ ꓠꓲꓽ ꓑꓳꓸ ꓗꓴꓷꓼ ꓑ ꓕꓲ ꓗꓪ ꓙꓳˍ ꓟ ꓲ-ꓓꓲ-ꓬ ꓗꓴꓷꓼ ꓡꓰ ꓫꓸ ꓔꓬ ꓢꓴ ꓑ ꓫꓬꓼ ꓐꓴ ꓔꓯ ꓬꓲꓻ ꓙ ꓔꓳꓹ ꓙ ꓔꓬ ꓡꓳ ꓐꓰ Popular News ꓙ-ꓠꓯ ꓓꓳꓽ ꓗꓪ ꓐꓰ ꓢꓷ ꓪ ꓡꓳ꓿ ꓔꓲ ꓒ ꓪꓸ ꓔꓲ ꓩ-ꓣ-ꓢꓲ ꓡꓰ ꓟꓯꓼ ꓢꓲ ꓡꓲ ꓧꓳ ꓔꓬ ꓟ ꓔꓯ ꓠꓽ ꓗꓷ ꓠꓹ ꓟ ꓐꓰ ꓝꓴꓲ ꓟꓽ ꓙꓳ ꓢꓴ ꓑ ꓫꓬꓼ ꓐꓴ ꓔꓯ ꓡꓲꓹ ꓖꓶ ꓠꓹ ꓟ ꓓꓰꓽ ꓔ ꓟ ꓓꓳꓽ꓿ ꓔꓲ ꓒ ꓪꓸ ꓔꓲ ꓩ-ꓣ-ꓢꓲ ꓠꓬ 15 ꓠꓬꓲ 2023 ꓘꓳꓼ ꓟꓳꓼ ꓡꓳ ꓮꓯ-ꓙꓲ-ꓡꓴ ꓪꓽ ꓘꓴ ꓙꓲ ꓗꓪ ꓟꓯꓼ ꓢꓲ ꓡꓲ ꓧꓳ ꓔꓬ ꓟ ꓔꓯ ꓞꓹ ꓞꓹ ꓠꓽ ꓗꓷ ꓠꓹ ꓟ ꓐꓰ ꓝꓴꓲ ꓟꓽ ꓙꓳ ꓢꓴ ꓑ ꓫꓬꓼ ꓐꓴ ꓔꓯ ꓧꓳꓽ ꓔꓯꓹ ꓙꓰˍ ꓟ ꓔꓯ ꓡꓲꓹ ꓖꓶ ꓠꓹ ꓟ ꓓꓰꓽ ꓔ ꓟ ꓥ ꓡꓳ꓿ ꓔꓲ ꓒ ꓪꓸ ꓔꓲ ꓩ-ꓣ-ꓢꓲ ꓡꓰ ꓐꓯ ꓔ ꓟ ꓠꓬ ꓟꓯꓼ ꓢꓲ ꓡꓲ ꓧꓳ ꓔꓬ ꓟ ꓪꓴꓸ ꓠꓬꓲ ꓝꓴꓲ ꓟꓽ ꓙꓳˍ ꓟ ꓤ ꓠꓱ ꓤ ꓐꓴ ꓜꓶꓻ ꓔꓯ ꓢꓰꓼ ꓔꓬ ꓟ ꓥ ꓡꓳ ꓐꓰ ꓐꓯ ꓔ ꓟ ꓥ ꓡꓳ꓿ ꓔꓲ ꓒ ꓪꓸ ꓔꓲ ꓩ-ꓣ-ꓢꓲ ꓡꓰ ꓚꓲꓸ ꓢꓲ ꓒꓽ ꓬꓰ-ꓢꓴ ꓙꓲ-ꓢꓴ ꓟꓲ ꓗꓪ ꓐꓰ ꓟꓯꓼ ꓢꓲ ꓡꓲ ꓧꓳ ꓔꓬ ꓟ ꓔꓯ ꓠꓽ ꓗꓷ ꓠꓹ ꓟ ꓓꓰꓽˍ ꓥꓳ ꓐꓰ ꓐꓯ ꓔ ꓟ ꓟꓲ ꓥ ꓡꓳ꓿ ꓬꓲ-ꓢꓷ-ꓡꓰ ꓟꓯꓼ ꓜꓴˍ ꓐꓰ ꓦ-ꓟ-ꓢꓲ ꓟꓯꓼ ꓜꓴ ꓟꓯꓼ ꓢꓲ ꓡꓲ ꓧꓳ ꓔꓬ ꓟ ꓪꓴꓸ ꓠꓬꓲ ꓜꓽ ꓓꓴ ꓓꓳ ꓓꓴ ꓫꓸ ꓔꓬ ꓟ ꓖ-ꓤ ꓗꓪ ꓔꓬ ꓟ ꓑ ꓫꓬꓼ ꓐꓴ ꓔꓯ ꓜꓽ ꓓꓴ ꓓꓳ ꓓꓴ ꓬꓲꓻ ꓙ ꓠꓹ ꓟ ꓐꓱ ꓶ ꓥ ꓟꓲ ꓞꓳ ꓜꓴꓻ ꓗꓴꓷꓼ ꓔꓯ ꓓꓰꓽ ꓔ ꓟ ꓥ ꓡꓳ꓿ ꓝꓮꓲ ꓔꓲ ꓒ ꓪꓸ ꓔꓲ ꓩ-ꓣ-ꓢꓲ ꓠꓬ 17 ꓠꓬꓲ ꓕꓯ ꓦ-ꓟ-ꓢꓲ ꓜꓴ ꓡꓰ ꓝꓴꓲ ꓟꓽ ꓙꓳˍ ꓟ ꓬꓲ-ꓢꓷ-ꓡꓰ ꓑ ꓫꓬꓼ 200 ꓣꓳ ꓔꓯ ꓧꓳꓽ ꓔꓯꓹ ꓙꓰˍ ꓟ ꓔꓯ ꓞꓹ ꓞꓹ ꓡꓲꓹ ꓖꓶ ꓠꓹ ꓟ ꓐꓱ ꓶ ꓥ ꓟꓲ ꓓꓰꓽ ꓔ ꓟ ꓥ ꓡꓳ꓿ ꓟꓽ ꓙꓵꓻ ꓢꓲ ꓜꓴ ꓥ ꓟ ꓦ-ꓟꓸ ꓢꓲ ꓜꓴ ꓡꓰ ꓧꓳꓽ ꓔꓯ ꓙꓰˍ ꓟ ꓠꓬꓲꓽ ꓦ ꓣꓳ ꓗꓪ ꓐꓰ ꓞꓲ ꓪꓴꓽ ꓡꓰ ꓢꓴ ꓐꓴˍ ꓐꓰ ꓤ ꓠꓱ ꓤ ꓐꓴ ꓮꓽ ꓟꓬꓹ ꓣꓳ ꓥ ꓟꓲ ꓐꓽˍ ꓟ ꓥ ꓡꓳ꓿ ꓖꓳ ꓡꓱ ꓥ ꓟ ꓪꓴꓸ ꓠꓬꓲ ꓝꓴꓲ ꓟꓽ ꓙꓳˍ ꓟ ꓑ ꓫꓬꓼ ꓐꓴ ꓮꓽ ꓙꓵ ꓔꓯ ꓡꓲꓹ ꓖꓶ ꓠꓹ ꓟ ꓐꓱ ꓶ ꓟꓲꓽ ꓬꓲ ꓠꓹ ꓟ ꓐꓱ ꓶ ꓞꓳ ꓜꓴ ꓗꓴꓷꓼ ꓔꓯ ꓓꓰꓽ ꓔ ꓟ ꓟꓲꓽ ꓥ ꓡꓳ꓿ ꓦ-ꓟꓸ ꓢꓲ ꓜꓴ ꓡꓰ ꓬꓲ-ꓢꓷ-ꓡꓰ ꓑ ꓢꓯꓼ ꓝꓴꓲ ꓟꓽ ꓙꓳ ꓢꓴ 140 ꓣꓳ ꓔꓯ ꓢꓰꓼ ꓗꓷ ꓟ ꓟꓲꓽ ꓥ ꓡꓳ꓿ ꓝꓮꓲ ꓑ ꓫꓬꓼ ꓠꓬꓲꓽ ꓦ ꓣꓳ ꓔꓯ ꓥ ꓟꓲ ꓧꓳꓽ ꓔꓯ ꓙꓰˍ ꓟ ꓟꓲꓽ ꓥ ꓡꓳ꓿ ꓬꓲ-ꓢꓷ-ꓡꓰ ꓟꓯꓼ ꓜꓴ ꓗꓪ ꓐꓰ ꓥ ꓟꓲ ꓐꓳꓽ ꓐꓶ ꓩꓴ ꓡ ꓟ ꓗꓪ ꓐꓰ ꓖ-ꓜ ꓟꓴꓽ ꓗꓪ ꓔꓬ ꓟ ꓑ ꓫꓬꓼ ꓮꓽ ꓟꓬꓹ ꓥ ꓟꓲ ꓫꓵꓻ ꓡꓰˍ ꓟ ꓥ ꓡꓳ ꓐꓰ ꓐꓯ ꓔ ꓟ ꓥ ꓡꓳ꓿ ꓟꓯꓼ ꓢꓲ ꓡꓰ ꓧꓳꓽ ꓔꓬ ꓟ ꓔꓯ ꓞꓹ ꓞꓹ ꓠꓽ ꓗꓷ ꓠꓹ ꓟ ꓟꓽ ꓙ ꓟ ꓟꓲꓽ ꓔꓯ ꓠꓽ ꓗꓷ ꓠꓹ ꓟ ꓐꓱ ꓶ ꓟꓴꓽ ꓗꓴꓸ ꓓꓴ ꓓꓴ ꓗꓪ ꓔꓬ ꓟ ꓗꓴꓷꓼ ꓮꓽ ꓟꓬꓹ ꓗꓪ ꓢꓲ ꓡꓰ ꓧꓳꓽ ꓔꓬ ꓟ ꓔꓯ ꓠꓽ ꓗꓷ ꓠꓹ ꓟ ꓐꓱ ꓶ ꓔꓲ ꓒ ꓪ ꓔꓲ ꓩ-ꓣꓷ-ꓢꓲ ꓠꓬ ꓮꓸ-ꓙꓲ-ꓡꓴ ꓪꓽ ꓘꓴ ꓙꓲ ꓗꓪ ꓓꓰꓽ ꓔ ꓟ ꓥ ꓡꓳ ꓐꓰ ꓪ-ꓔꓲ-ꓗꓷ ꓠꓬꓴ ꓓꓳꓽ ꓗꓪ ꓐꓰ ꓢꓷ ꓪ ꓡꓳ꓿ ꓠꓸ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓯꓼ ꓫꓬ ꓮꓽ ꓟꓬꓹ ꓖꓶ ꓓꓴ ꓬꓲ ꓡꓯ꓿